ꓠꓲꓹ ꓟꓬ ꓟ ꓬꓲꓼ ꓤ ꓠꓬꓲ ꓤ ꓐꓴ꓾ ꓠꓬꓲꓸ ꓠꓬꓲ 2022 ꓠꓬꓲꓸ ꓠꓬꓲ ꓪꓽ ꓣꓳ ꓐ ꓙꓽ ꓪ ꓟ ꓟꓸ ꓟꓲ ꓠꓬ ꓶꓼ ꓓꓳ ꓫꓱꓹ ꓓꓳ ꓕꓳ ꓶ ꓗꓪ ꓢꓲ ꓒꓽ ꓬꓰ-ꓢꓴ ꓠꓬ ꓦꓲ ꓕꓲ ꓦꓲ ꓗꓪ ꓟꓸ ꓟꓲ ꓚ ꓔꓬ ꓕꓯ ꓬꓲ ꓟꓸ ꓟ ꓐꓰ ꓬꓲ ꓬꓲꓼ ꓬꓲ ꓠꓬꓲ ꓐꓴ ꓢꓲ ꓒꓽ ꓬꓰ-ꓢꓴ ꓔꓯ ꓡ ꓢꓲ ꓟꓳꓻ ꓡ ꓟ ꓔꓯ ꓣꓳ ꓐ ꓙꓽ ꓪ ꓡꓳ꓿ ꓬꓲ ꓪꓽ ꓗꓪ ꓟ ꓡ ꓞꓳ ꓕꓲ ꓣꓳ ꓡꓰ ꓢꓲ ꓒꓽ ꓬꓰ-ꓢꓴ ꓔꓯ ꓠꓴ ꓮꓸ ꓟ ꓐꓰ ꓠꓴ ꓬꓲꓼ ꓠꓴ ꓠꓬꓲ ꓐꓴ ꓠꓬ ꓠꓱꓸ ꓫꓱꓸ ꓟꓸ ꓗꓪ ꓠꓴ ꓔꓯ ꓡꓳꓸ ꓠꓬꓲ ꓔꓬ ꓡꓳ꓾ ꓠꓴ ꓔꓯ ꓦꓴ ꓠꓬꓲ ꓔꓬ ꓡꓳ ꓐꓰ ꓐꓯ ꓖꓶ ꓕꓯ ꓢꓲ ꓒꓽ ꓬꓰ-ꓢꓴ ꓡꓰ ꓥꓪ ꓮꓸ ꓟ ꓮꓽ ꓟ ꓥ ꓡ꓾ ꓥꓪ ꓬꓲꓼ ꓥꓪ ꓠꓬꓲ ꓐꓴ ꓮꓽ ꓟ ꓥ ꓡ ꓐꓰ ꓐꓯ ꓟ ꓣꓳ ꓐ ꓙꓽ ꓪ ꓟ ꓟꓸ ꓟꓲ ꓥ ꓡꓳ꓿ ꓕꓱ ꓡꓱ ꓐꓰ ꓡꓳꓸ ꓠꓬꓲ ꓠꓬ ꓣꓳ ꓟꓲ ꓠꓯ ꓞꓳ ꓤ ꓚꓱꓹ ꓗꓪ ꓐꓰ ꓓꓵꓽ ꓙꓽ ꓠꓬ ꓟꓸ ꓟ ꓟ ꓟ-ꓣꓲ-ꓬ ꓔꓯ ꓬꓲ ꓤ ꓢꓲ ꓒꓽ ꓬꓰ-ꓢꓴ ꓠꓬ ꓮ ꓡꓲ ꓐꓰ ꓕꓲ ꓡꓰ ꓐꓯ ꓑꓶꓸ ꓡ꓿ ꓟꓸ ꓟ ꓕꓲ ꓣꓳ ꓡꓯ ꓮꓸ ꓫꓵ ꓑꓶꓸ ꓓꓴ ꓕꓲ ꓘꓶꓸ ꓞꓲ ꓥꓪ ꓟꓸ ꓟ ꓮ ꓡꓲ ꓥ ꓡ꓾ ꓥꓪ ꓟꓸ ꓟ ꓮꓽ ꓟ ꓥ ꓡ ꓐꓰ ꓠ ꓠꓬꓲ ꓑꓶꓸ ꓡ ꓐꓰ ꓓꓵꓽ ꓙꓽ ꓠꓬꓲ ꓓꓴ ꓥ ꓡꓳ꓿ ꓖꓳ ꓡꓱ ꓥ ꓟꓲ ꓢꓲ ꓒꓽ ꓬꓰ-ꓢꓴ ꓝꓮꓲ ꓡꓯꓼ ꓫꓵ ꓕꓲ ꓟ ꓐꓯ ꓟ ꓔꓯ ꓠ ꓠ ꓠꓬꓲ ꓕꓯ ꓟꓸ ꓟ ꓟ-ꓣꓲ-ꓬ ꓔꓯ ꓟꓽ ꓒꓵꓽ ꓟꓽ ꓚ ꓟꓽ ꓬꓰ ꓟ ꓟꓽ ꓥ ꓥ ꓐꓰ ꓪꓻ ꓜꓲ ꓟꓬꓱ ꓓꓳꓽ ꓖꓶ ꓟ ꓔꓯ ꓣꓳ ꓡꓳꓸ ꓟꓳ ꓓ ꓡꓳ꓿ ꓮꓸ ꓫꓵ ꓥ ꓐꓯ ꓠꓬ ꓢꓲ ꓒꓽ ꓬꓰ-ꓢꓴ ꓠꓬ ꓪꓴ-ꓢ ꓐꓯ ꓘꓶ ꓞꓳ ꓢꓴ꓾ ꓪꓴ-ꓢ ꓠꓲꓹ ꓡꓶꓽ ꓞꓳ ꓢꓴ ꓠꓬ ꓥꓪ ꓬꓲꓼ ꓥꓪ ꓠꓬꓲ ꓥꓳ꓾ ꓥꓪ ꓮꓸ ꓐꓽ ꓥꓳ꓾ ꓥꓪ ꓮꓸ ꓟ ꓥꓳ ꓐꓯ ꓕꓯ ꓣꓳ ꓟꓲ ꓠꓯ ꓕꓱ ꓟ ꓗꓪ ꓣꓳ ꓟꓸ ꓟ ꓟ-ꓣꓲ-ꓬ ꓡꓰ ꓪꓰ ꓢꓲ ꓒꓽ ꓬꓰ-ꓢꓴ ꓬꓲ ꓟꓸ ꓟ ꓡꓰ ꓪꓰ ꓪꓴ-ꓢ ꓠꓲꓹ ꓡꓶꓽ ꓞꓳ ꓗꓪ ꓫꓵꓽ ꓕꓲ ꓣꓳ ꓟꓲ ꓟꓽ ꓙꓳ꓿ ꓟꓸ ꓟ ꓟ-ꓣꓲ-ꓬ ꓠꓬ ꓦꓬꓻ ꓗꓪ ꓐꓰ ꓫꓵꓻ ꓗꓪ ꓞꓲ ꓪꓴ-ꓢ ꓠꓲꓹ ꓡꓶꓽ ꓡꓰ ꓞꓳ ꓢꓲ ꓝꓴꓲ ꓐꓯ ꓟ ꓕꓲ ꓙꓰ ꓟꓲ ꓟꓽ ꓬꓰ ꓠꓬꓲ꓾ ꓝꓴꓲ ꓐꓯ ꓟ ꓕꓲ ꓫꓵꓽ ꓟꓲ ꓬꓲ ꓠꓯꓸꓼ ꓗꓪ ꓟꓽ ꓓꓯ꓿ ꓖꓳ ꓡꓱ ꓠꓬꓲ ꓬꓲ ꓠꓬ ꓢꓲ ꓒꓽ ꓬꓰ-ꓢꓴ ꓬꓲ ꓟꓸ ꓟ ꓒꓵꓽ ꓬꓲ ꓒꓵꓽ ꓡꓳ꓿ ꓢꓲ ꓒꓽ ꓬꓰ-ꓢꓴ ꓠꓬ ꓬꓲ ꓟꓸ ꓟ ꓥ ꓡꓳ ꓐꓯ ꓟ ꓢꓲ ꓒꓽ ꓬꓰ-ꓢꓴ ꓠꓬ ꓣꓳ ꓔꓯ ꓐꓯ ꓟꓴ ꓖꓶ ꓡ ꓔꓬ ꓟ ꓥ ꓡꓳ꓿ ꓟꓲ ꓠꓯ ꓕꓱ ꓟ ꓗꓪ ꓠꓬ ꓣꓳ ꓠꓬ ꓟꓸ ꓟ ꓟ-ꓣꓲ-ꓬ ꓡꓰ ꓪꓰ ꓝꓴꓲ ꓕꓲ ꓞꓲꓼ ꓟꓲ ꓟꓽ ꓬꓰ ꓬꓰ ꓣꓳ ꓙꓰ ꓟꓽ ꓐ ꓡ꓿ ꓣꓳ ꓠꓬ ꓝꓴꓲ ꓓꓴ ꓢꓴ ꓥ ꓡꓳ꓿ ꓖꓳ ꓡꓱ ꓥ ꓟꓲ ꓟ-ꓣꓲ-ꓬ ꓠꓬ ꓬꓲ ꓕꓲ ꓤꓶꓻ ꓡꓱꓸ ꓪꓴ-ꓢ ꓠꓲꓹ ꓡꓶꓽ ꓡꓰ ꓞꓳ ꓗꓴꓸ ꓡ ꓟ ꓑꓶꓸ ꓓꓴ ꓬꓲ ꓠꓬ ꓟꓸ ꓟ ꓟ-ꓣꓲ-ꓬ ꓠꓬ ꓢꓲ ꓒꓽ ꓬꓰ-ꓢꓴ ꓬꓲ ꓟꓸ ꓟ ꓡꓰ ꓟꓽ ꓞꓲ ꓣꓳ ꓮꓽ ꓙꓵ ꓢꓴ ꓟꓸ ꓟ ꓟꓲ ꓒꓬꓱꓼ ꓡ ꓡꓳ꓿ ꓕꓱ ꓟ ꓔꓯ ꓢꓲ ꓒꓽ ꓬꓰ-ꓢꓴ ꓠꓬ ꓬꓲ ꓡꓯꓼ ꓐꓳ ꓔꓶꓸ ꓡꓴ ꓕꓯꓽ ꓢꓲ ꓗꓪ ꓥꓳ ꓞꓹ ꓕꓯ ꓕꓯ ꓬꓳ-ꓦ ꓔꓯ ꓡꓳꓸ ꓠꓬꓲ ꓠꓴ ꓟꓸ ꓟ ꓡꓰ ꓐꓯ ꓕꓯ ꓟꓸ ꓟ ꓟ-ꓣꓲ-ꓬ ꓠꓬ ꓣꓳ ꓮꓽ ꓙꓵ ꓢꓴ ꓟꓸ ꓟ ꓒꓬꓱꓼ ꓡ ꓡꓳ ꓐꓯ ꓟ ꓠꓬꓲꓸ ꓠꓬꓲ ꓟꓸ ꓟꓲ ꓗꓪ ꓐꓰ ꓣꓳ ꓔꓯ ꓝꓮꓲ ꓕꓲ ꓧꓪ ꓢꓷꓸ ꓞꓲ ꓠꓲꓹ ꓫꓵ ꓟ ꓥ ꓡꓳ꓿ ꓠꓬꓲ ꓙꓰ ꓕꓲ ꓙꓰ ꓟ ꓠꓬ ꓣꓳ ꓢꓲ ꓒꓽ ꓬꓰ-ꓢꓴ ꓗꓸ ꓠꓯꓸ ꓖꓼ ꓢꓴ ꓠꓬ ꓟꓷꓽ ꓠꓷꓹ ꓘꓶꓽ ꓗꓪ ꓐꓯ ꓡꓰ ꓖꓼ ꓟꓽ ꓓ꓿ ꓙꓱ ꓙꓱ ꓮ ꓟꓶ ꓦꓬꓼ ꓠꓬꓲ ꓗꓪ ꓪ ꓜꓲ ꓢꓲ ꓒꓽ ꓬꓰ-ꓢꓴ ꓔꓯ ꓖꓼ ꓠꓹ ꓟ ꓢꓲ ꓒꓽ ꓬꓰ-ꓢꓴ ꓬꓲ ꓠꓲꓹ ꓡꓶꓽ ꓞꓳ ꓠꓹ ꓟ ꓮ ꓡꓲ ꓐꓰ ꓬꓰ ꓠꓹ ꓟ ꓣꓳ ꓕꓲ ꓠꓬꓲ ꓕꓲ ꓠꓬꓲ ꓕꓱ ꓡꓱ ꓐꓰ ꓓꓵꓽ ꓤ ꓢꓲ ꓠꓬꓲ ꓖꓼ ꓞꓳ ꓠꓹ ꓟ ꓬꓳ ꓚꓰꓼ ꓡꓳ꓿ ꓢꓲ ꓒꓽ ꓬꓰ-ꓢꓴ ꓗꓸ ꓠꓯꓸ ꓖꓼ ꓐꓯ ꓥ ꓟꓲ ꓬꓲ ꓠꓲꓹ ꓡꓶꓽ ꓟꓽ ꓞꓳ ꓕꓯ ꓠꓽ ꓬꓲ ꓡꓰ ꓐꓯ ꓔ ꓟ ꓔꓯ ꓟꓽ ꓒꓵꓽ ꓟꓽ ꓚꓬ ꓬꓰ ꓕꓯ ꓣꓳ ꓠꓬ ꓬꓲ ꓢꓲ ꓒꓽ ꓣꓳ ꓢꓲ ꓒꓽ ꓗꓸ ꓠꓯꓸ ꓖꓼ ꓔꓬ ꓢꓴ ꓟꓽ ꓥ ꓳ꓿ ꓖꓳ ꓡꓱ ꓠꓬꓲ ꓣꓳ ꓔꓳ ꓡꓳ ꓔꓳ ꓫꓱ ꓐꓴ ꓗꓪ ꓢꓸ ꓢꓴ ꓟꓶ ꓢꓴ ꓔꓯ ꓬꓲꓻ ꓤ ꓟꓽ ꓐ ꓡ ꓥ ꓠꓬ ꓬꓲ ꓪꓽ ꓐꓴ ꓔꓯ ꓡꓳꓸ ꓟꓽ ꓟꓵ ꓠꓸ ꓔꓯ ꓒꓬꓽ ꓔꓬ ꓢꓴ ꓔꓯ ꓥ ꓟꓲ ꓣꓳ ꓒꓬꓱ ꓟꓬ ꓟꓽ ꓒꓳꓹ ꓔꓳ꓿ ꓕꓱ ꓡꓱ ꓐꓰ ꓪꓴ-ꓢ ꓡꓰ ꓠꓲꓹ ꓡꓶꓽ ꓙꓳˍ ꓟ ꓔꓯ ꓟꓽ ꓬꓰ ꓕꓯ ꓠꓽ ꓣꓳ ꓠꓬ ꓢꓲ ꓒꓽ ꓬꓰ-ꓢꓴ ꓗꓸ ꓠꓯꓸ ꓖꓼ ꓢꓴ ꓘꓵꓽ-ꓢꓲ-ꓔꓴ ꓢꓲ ꓤ ꓟꓬꓱ ꓔ ꓥ ꓟꓲ ꓬꓲ ꓟꓬꓱ ꓕꓲ ꓟ ꓙꓳˍ ꓡꓳ꓿ ꓖꓳ ꓡꓱ ꓠꓬꓲ ꓢꓲ ꓒꓽ ꓬꓰ-ꓢꓴ ꓬꓲ ꓫꓵꓽ ꓬꓲ ꓧꓪ ꓒꓬꓱꓽ ꓟꓽ ꓓ꓿ ꓬꓲ ꓠꓬꓲ ꓟꓸ ꓟꓲ ꓗꓪ ꓐꓰ ꓢꓲ ꓒꓽ ꓬꓰ-ꓢꓴ ꓠꓬ ꓬꓲ ꓫꓵꓽ ꓬꓲ ꓧꓪ ꓔꓯ ꓬꓲ ꓟꓲ ꓠꓯ ꓞꓳ ꓤ ꓒꓬꓱꓼ ꓡ ꓕꓯ ꓬꓲ ꓚꓳ ꓡꓳ ꓚꓳ ꓫꓱ ꓗꓪ ꓔꓬ ꓟ ꓬꓲ ꓫꓵꓽ ꓬꓲ ꓧꓪ ꓔꓯ ꓡꓰ ꓟꓽ ꓥ ꓥ ꓐꓰ ꓬꓲ ꓠꓬ ꓬꓲ ꓫꓵꓽ ꓬꓲ ꓧꓪ ꓬꓲ ꓦꓲ ꓢꓴ ꓔꓯ ꓫꓬꓹ ꓪꓳꓽ ꓗꓷˍ ꓡꓳ꓿ ꓮꓽ ꓙꓵ ꓬꓲ ꓠꓲꓹ ꓡꓶꓽ ꓞꓳ ꓢꓴ ꓠꓬ ꓬꓲ ꓫꓵꓽ ꓬꓲ ꓧꓪ ꓒꓬꓱꓼ ꓡ ꓢꓲ ꓬꓲ ꓤ ꓠꓱ ꓒꓬꓱꓼ ꓡ ꓪꓳ ꓐꓯˍ ꓟ ꓠꓬꓲꓸ ꓠꓬꓲ ꓟꓸ ꓟꓲ ꓗꓪ ꓐꓰ ꓣꓳ ꓔꓯ ꓗꓹ ꓞꓲꓽ ꓓꓴ ꓓꓳꓽ ꓣꓳ ꓔꓯ ꓐꓯ ꓟꓴ ꓖꓶ ꓡ ꓟ ꓥ ꓡꓳ꓿ ꓖꓳ ꓡꓱ ꓠꓬꓲ ꓠꓬꓲꓸ ꓠꓬꓲ ꓟꓸ ꓟꓲ ꓗꓪ ꓐꓰ ꓣꓳ ꓔꓯ ꓟꓸ ꓖꓶ ꓡ ꓟ ꓠꓬ ꓟꓸ ꓟ-ꓣꓲ-ꓬ ꓡꓰ ꓐꓰ ꓪꓴ-ꓢ ꓐꓯ ꓘꓶ ꓞꓳ ꓠꓹ ꓟ ꓠꓬ ꓬꓲ ꓪꓴꓸ ꓕꓲ ꓫꓵꓽ ꓥꓳ꓿ ꓚꓰꓸ ꓠꓬꓲ ꓙꓲ ꓕꓲ ꓙꓰ ꓟ ꓠꓬ ꓣꓳ ꓠꓬ ꓢꓲ ꓒꓽ ꓬꓰ-ꓢꓴ ꓬꓲ ꓠꓲꓹ ꓡꓶꓽ ꓞꓳ ꓐꓯˍ ꓟ ꓠꓬ ꓔꓳ ꓡꓳ ꓔꓳ ꓫꓱ ꓐꓴ ꓔꓯ ꓧꓶꓸ ꓕꓯ ꓠꓲꓹ ꓠꓵ ꓐ ꓡ ꓢꓲ ꓮ ꓟꓶ ꓠꓬꓲ ꓣꓳ ꓡꓳ ꓟꓬꓱꓽ ꓗꓴꓽ ꓗꓪ ꓔꓳꓹ ꓜꓳꓽ ꓔꓬ ꓟ ꓫꓵꓽ ꓐꓴ ꓦꓬꓼ ꓠꓬꓲ ꓗꓪ ꓔ ꓢꓴ ꓟꓶ ꓢꓴ ꓔꓯ ꓠꓬ ꓢꓲꓽ ꓒꓴ ꓢꓲ ꓡꓳꓸ ꓠꓬꓲ ꓢꓲ ꓬꓲꓻ ꓙ ꓐ ꓡ ꓕ ꓑꓳꓸ ꓬꓲꓻ ꓙ ꓠꓹ ꓟ ꓣꓳ ꓔꓯ ꓠꓬꓲꓸ ꓠꓬꓲ ꓟꓸ ꓟꓲ ꓗꓪ ꓐꓰ ꓟꓴ ꓖꓶ ꓡ ꓟ ꓠꓬꓲ ꓫꓵꓽ ꓕꓲ ꓫꓵꓽ ꓥ ꓡꓳ꓿ ꓢ ꓫꓵꓽ ꓕꓲ ꓫꓵꓽ ꓟ ꓠꓬ ꓢꓲ ꓒꓽ ꓬꓰ-ꓢꓴ ꓠꓬ ꓬꓲ ꓠꓱ ꓠꓲꓹ ꓫꓵꓽ ꓚ ꓔꓯ ꓫꓬꓹ ꓪꓴꓽ ꓗꓷˍ ꓡꓳ꓿ ꓬꓲ ꓠꓬ ꓬꓲ ꓟꓲ ꓠꓯ ꓗꓪ ꓔꓬ ꓕꓯ ꓬꓲ ꓚꓳ ꓡꓳ ꓔꓳ ꓫꓱ ꓗꓪ ꓟ ꓫꓵꓽ ꓤ ꓧꓪ ꓤ ꓔꓯ ꓡꓰ ꓟꓽ ꓥ ꓐꓰ ꓮꓽ ꓙꓵ ꓬꓲ ꓠꓯꓸꓼ ꓗꓪ ꓬꓲ ꓔꓯ ꓙꓵꓻ ꓢꓲ ꓬꓲ ꓠꓲꓹ ꓡꓶꓽ ꓞꓳ ꓢꓲ ꓮꓽ ꓙꓵ ꓠꓬ ꓬꓲ ꓫꓵꓽ ꓬꓲ ꓧꓪ ꓒꓬꓱꓼ ꓡꓰˍ ꓡꓳ꓿ ꓖꓳ ꓡꓱ ꓠꓬꓲ ꓠꓬꓲꓸ ꓠꓬꓲ ꓣꓳ ꓔꓱ ꓗꓪ ꓞꓳ ꓫꓱꓽ ꓬꓰ ꓔꓯ ꓬꓲ ꓠꓲꓹ ꓡꓶꓽ ꓔꓯ ꓞꓳ ꓐ ꓡ ꓢꓲ ꓠꓬꓲ ꓬꓲ ꓫꓵꓽ ꓬꓲ ꓧꓪ ꓒꓬꓱꓼ ꓬꓰ ꓠꓹ ꓟ ꓣꓳ ꓛꓬ ꓕꓱ ꓙꓲ ꓡꓯ꓿ ꓣꓳ ꓢꓲ ꓒꓽ ꓬꓰ-ꓢꓴ ꓐꓰ ꓕꓲ ꓡꓰ ꓔꓬ ꓢꓲ ꓠꓬ ꓮꓸ ꓫꓵ ꓓꓴ ꓟꓽ ꓚꓱ ꓢꓲ ꓒꓽ ꓬꓰ-ꓢꓴ ꓠꓬ ꓣꓳ ꓔꓯ ꓠꓬꓲ ꓤ ꓡꓳꓸ ꓤ ꓔ ꓤ ꓡ ꓥꓳ ꓐꓯ ꓟ ꓠꓬꓲꓸ ꓠꓬꓲ ꓟꓸ ꓟꓲ ꓗꓪ ꓐꓰ ꓣꓳ ꓔꓯ ꓟꓴ ꓖꓶ ꓡ ꓟ ꓥ ꓡꓳ꓿ ꓮꓽ ꓙꓵ ꓔꓯ ꓢꓸ ꓟꓳ꓿